ꓢꓲ ꓒꓽ ꓠꓯꓸꓼ ꓗꓪ ꓠꓲꓹ ꓠꓯꓹ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ꓿ ꓞꓳ ꓤ ꓕꓲ ꓣꓳ ꓐꓬ ꓡꓰ ꓠꓲꓹ ꓫꓵˍ ꓕꓯ ꓞꓳ ꓤ ꓕꓲ ꓣꓳ ꓥꓳꓽ ꓡꓰ ꓠꓲꓹ ꓫꓵˍ ꓕꓯ ꓠꓬ ꓬꓲ ꓠꓬ ꓮ ꓟꓶ ꓚꓲ ꓛꓬ ꓔꓬ ꓟ ꓚꓲ ꓛꓬ ꓬꓰ ꓔꓬ ꓟ ꓔꓯ ꓒꓵꓽ ꓗ ꓟꓽ ꓚꓰ ꓚꓰ ꓕꓱ ꓡꓱ ꓫꓵꓽ ꓪꓴꓸ ꓔꓴ ꓡ ꓡꓳ ꓐꓯˍ ꓟ ꓣꓳ ꓡꓳꓸ ꓟꓳˍ ꓡꓳ꓿ ꓡ ꓞꓳ ꓕꓲ ꓣꓳ ꓬꓲ ꓐꓬ ꓡꓰ ꓠꓲꓹ ꓫꓵˍ ꓕꓯ ꓛꓵꓽ ꓡꓰ ꓠꓲꓹ ꓫꓵˍ ꓠꓬ ꓥꓪ ꓔꓯ ꓖꓶ ꓡꓯ꓾ ꓥꓪ ꓮꓸ ꓫꓵ ꓟꓶˍ ꓡ꓾ ꓥꓪ ꓮꓸ ꓫꓵ ꓪ ꓜꓽˍ ꓡ꓾ ꓕꓱ ꓟ ꓬꓰˍ ꓟ ꓗꓪ ꓐꓰ ꓥꓪ ꓕꓱ ꓗꓪ ꓔꓬ ꓟ ꓗꓪ ꓐꓰ ꓥꓪ ꓮꓸ ꓫꓵ ꓟꓶˍ ꓡ꓾ ꓥꓪ ꓐꓱ ꓶ ꓮꓸ ꓫꓵ ꓜꓲ ꓖꓴ ꓙꓳˍ ꓡ ꓐꓯˍ ꓟ ꓓꓵꓽ ꓙꓽ ꓪꓴꓸ ꓔꓴ ꓡ ꓕꓯ ꓠꓬ ꓞꓳ ꓤ ꓠꓬ ꓐꓬ ꓡꓰˍ ꓟ ꓪꓴꓸ ꓔꓴ ꓡ ꓡꓳ ꓐꓯˍ ꓟ ꓢꓸ ꓠꓯ ꓢꓲ ꓛꓬ ꓕꓳ ꓶ ꓗꓪ ꓣꓳ ꓡꓳꓸ ꓟꓳˍ ꓡꓳ꓿ ꓢꓸ ꓠꓯ ꓠꓬ ꓡꓲ ꓠꓽ ꓕꓲ ꓠꓽ ꓟ ꓙ ꓝꓲꓸ ꓧꓪꓽ ꓝꓲꓸ ꓦꓬꓼ ꓠꓬꓲ ꓥ ꓡꓳ꓿ ꓢꓲ ꓛꓬ ꓕꓳ ꓶ ꓗꓪ ꓣꓳ ꓐ ꓙꓽ ꓪ ꓟ ꓠꓬ ꓡꓴꓽ ꓘꓹ ꓕꓳ ꓶ 15 ꓕꓱ ꓗꓪ ꓥ ꓡꓳ꓿ ꓟꓸ ꓟꓲ ꓗꓪ ꓠꓬ ꓤ ꓠꓬꓲꓽ ꓣꓳ ꓔꓯ ꓥꓳꓽ ꓔꓯ ꓣꓳ ꓠ ꓠꓹ ꓪ ꓓꓴ ꓥ ꓡꓳ꓿ ꓮꓽ ꓐꓽ ꓣꓱꓽ ꓢꓴ ꓠꓬ ꓤ ꓠꓬꓲꓽ ꓣꓳ ꓙꓳˍ ꓡꓳ꓿ ꓤ ꓣꓳ ꓠꓬ ꓬꓲ ꓟꓶ ꓓꓵꓽ ꓙꓳˍ ꓟ ꓮꓽ ꓙꓵ ꓥꓪ ꓔꓯ ꓖꓶ ꓡꓯ ꓐꓯ ꓢꓲ ꓠꓬꓲ ꓬꓲ ꓮꓽ ꓐꓽ ꓚ ꓗꓪ ꓐꓰ ꓓꓰꓽ ꓔꓯꓹ ꓙꓰˍ ꓡꓳ꓿ ꓬꓲ ꓠꓬ ꓬꓲ ꓖꓴꓽ ꓜꓴꓽ ꓮꓽ ꓙꓵ ꓣꓴ ꓔꓯꓹ ꓙꓰ ꓢꓲ ꓠꓬꓲ ꓐꓶꓽ ꓞꓳ ꓔꓬ ꓗꓪ ꓙꓰ ꓢꓲ ꓬꓲ ꓙꓳˍ ꓟ ꓮꓽ ꓙꓵ ꓒꓴ ꓫꓵ ꓮꓽ ꓙꓵ ꓮꓽ ꓔꓳ ꓒꓬꓽ ꓗꓷˍ ꓡꓳ꓿ ꓖꓳ ꓡꓱ ꓠꓬꓲ ꓬꓲ ꓠꓬ ꓬꓲ ꓙꓳˍ ꓟ ꓮꓽ ꓙꓵ ꓜꓽ ꓓꓴ ꓗꓷ ꓗꓸ ꓠꓯꓸ ꓫꓸ ꓙꓱ ꓟꓶꓽ ꓙꓱ ꓡ ꓕꓯ ꓬꓴ-ꓓ ꓡ ꓞꓳ ꓐꓱ ꓶ ꓠꓲꓹ ꓒꓳꓹ ꓓꓲ ꓡꓰˍ ꓟ ꓟꓽ ꓜꓲ ꓓꓲ ꓡꓰˍ ꓟ ꓮꓸ ꓪꓯꓼ ꓡꓳꓸ ꓢꓴ ꓕꓲ ꓣꓳ ꓬꓲ ꓠꓬ ꓟꓬꓱꓽ ꓬꓰ ꓠ ꓗꓷ ꓡꓰˍ ꓡꓳ꓿ ꓮꓸ ꓪꓯꓼ ꓜꓻ ꓔꓯ ꓜꓽ ꓠꓲꓹ ꓫꓵ ꓡ ꓟ ꓠꓲꓹ ꓟ ꓙꓳˍ ꓥ ꓟꓲ ꓦꓰꓼ ꓟꓴˍ ꓥ ꓟꓲ ꓬꓲ ꓠꓬ ꓮꓸ ꓫꓵ ꓡꓰ ꓟꓽ ꓪ ꓜꓽ꓿ ꓖꓳ ꓡꓱ ꓠꓬꓲ ꓬꓲ ꓠꓬ ꓓꓵꓽ ꓙꓽ ꓒꓳꓹ ꓬꓲꓼ ꓡ ꓢꓲ ꓠꓬꓲ ꓦꓲ ꓗꓪ ꓬꓲꓼ ꓙꓬ ꓥꓳ ꓐꓯ ꓢꓲ ꓠꓬꓲ ꓓꓵꓽ ꓙꓽ ꓞꓲ ꓗꓸ ꓠꓯꓸ ꓬꓲꓼ ꓙꓬ ꓟ ꓟꓸ ꓟꓲ ꓣꓳ ꓐ ꓙꓽˍ ꓡꓳ꓿ ꓬꓲ ꓮꓽ ꓐꓽ ꓠꓬ ꓬꓲ ꓔꓯ ꓶꓼ ꓤ ꓗꓪ ꓐꓰ ꓟꓳꓻˍ ꓕꓯ ꓡꓰ ꓬꓲ ꓔꓯ ꓗꓶꓸ ꓝꓲꓸ ꓗꓪ ꓔꓷꓹ ꓪꓳ ꓢꓳꓸ ꓢꓲ ꓠꓬꓲ ꓐꓳꓼ ꓢꓲ ꓠꓬꓲ ꓬꓲ ꓔꓯ ꓐꓵ ꓛꓵꓽ ꓟꓴ ꓞꓶ ꓡꓶꓸ ꓖꓶˍ ꓟ ꓮꓸ ꓠꓬꓲꓽ ꓫꓵꓼ ꓢꓲ ꓠꓬꓲ ꓬꓲ ꓔꓯ ꓘꓳ ꓣꓴˍ ꓟ ꓔꓯ ꓣꓳ ꓐ ꓙꓽˍ ꓡꓳ꓿ ꓟꓸ ꓟꓲ ꓕꓱ ꓗꓪ ꓐꓰ ꓣꓳ ꓔꓯ ꓬꓲ ꓪꓴꓸ ꓕꓲ ꓫꓵꓽ ꓟꓳꓸ ꓖꓶ ꓡ ꓟ ꓠꓬ ꓞꓳ ꓤ ꓕꓲ ꓣꓳ ꓐꓬ ꓡꓰ ꓠꓲꓹ ꓫꓵˍ ꓥꓳ ꓐꓯ ꓠꓬ ꓬꓲ ꓮ ꓟꓶ ꓔꓬ ꓟ ꓬꓲ ꓬꓰ ꓔꓬ ꓟ ꓟꓬꓱꓽ ꓔꓯ ꓬꓲ ꓠꓬ ꓟꓽ ꓠꓲꓹ ꓫꓵ ꓡ꓿ ꓝꓮꓲ ꓬꓲ ꓠꓬ ꓬꓲ ꓔꓯ ꓟꓶ ꓓꓵꓽ ꓙꓳˍ ꓟ ꓬꓲ ꓓꓲꓽˍ ꓡꓳ꓿ ꓕꓱ ꓡꓱ ꓫꓵꓽ ꓗꓪ ꓐꓰ ꓪꓴꓸ ꓔꓴˍ ꓡꓳ ꓣꓳ ꓟꓳˍ ꓡꓳ꓿ ꓢꓲ ꓒꓽ ꓬꓰ-ꓢꓴ ꓔꓯ ꓪꓴꓽ ꓙ ꓒ ꓬꓴ-ꓓ ꓡ ꓬꓲ-ꓢꓲ-ꓗ-ꓣꓴ ꓥ ꓟꓲ ꓢꓲ ꓒꓽ ꓬꓰ-ꓢꓴ ꓠꓴ ꓪꓽ ꓔꓯ ꓡꓯꓼ ꓙꓱ ꓗꓷˍ ꓠꓬꓲ ꓠꓴ ꓪꓽ ꓥꓪ ꓔꓯ ꓮꓸ ꓫꓵ ꓗꓷˍ ꓡ ꓐꓯ ꓢꓲ ꓠꓬꓲ ꓙꓴꓽ ꓗ ꓟꓸ ꓒ ꓐꓴ ꓔꓬ ꓗꓪ ꓬꓲ ꓙꓰ ꓢꓲ ꓠꓬꓲ ꓢꓲ ꓒꓽ ꓬꓰ-ꓢꓴ ꓔꓯ ꓪꓴꓽ ꓙˍ ꓡꓳ꓿ ꓥꓪ ꓔꓯ ꓮꓸ ꓫꓵ ꓖꓶˍ ꓡ꓾ ꓥꓪ ꓮꓸ ꓫꓵ ꓟꓶˍ ꓡ ꓓꓵꓽ ꓙꓽ ꓢꓴ ꓠꓬ ꓐꓬ ꓡꓰ ꓛꓵꓽ ꓡꓰˍ ꓟ ꓪꓴꓸ ꓔꓴ ꓡ ꓡꓳ ꓐꓯˍ ꓟ ꓣꓳ ꓔꓯ ꓢꓷꓸ ꓡꓰ ꓝꓲˍ ꓡꓳ꓿ ꓮꓸ ꓫꓵ ꓑꓶꓸ ꓓꓴ ꓥ ꓐꓯ ꓠꓬ ꓟꓸ ꓟꓲ ꓗꓴꓽ ꓗꓪ ꓮ ꓟꓶ ꓬꓲ ꓐꓰ ꓕꓲ ꓪꓽ ꓔꓬ ꓟ ꓮꓽ ꓐꓽ ꓔꓯ ꓬꓲ ꓟꓽ ꓠꓲꓹ ꓫꓵ ꓡ꓾ ꓬꓲ ꓟꓬꓱꓽ ꓬꓰ ꓔꓬ ꓟ ꓟꓬꓱꓽ ꓔꓯ ꓬꓲ ꓟꓽ ꓠꓲꓹ ꓒꓴ ꓡ꓿ ꓖꓳ ꓡꓱ ꓠꓬꓲ ꓬꓲ ꓠꓬ ꓠꓲꓸ ꓐꓯꓼ ꓗꓪ ꓪ ꓜꓲ ꓑꓬꓱꓽˍ ꓟ ꓪ ꓜꓲ ꓗꓹ ꓞꓲꓽˍ ꓟ ꓟꓽ ꓥ ꓟ ꓚꓱꓹ ꓗꓪ ꓓꓵꓽ ꓙꓽ ꓟꓶ ꓡ ꓡꓳ꓿ ꓠꓲꓹ ꓟ ꓠꓯꓸ ꓘꓴꓽ ꓗꓪ ꓖꓳ ꓡꓱ ꓕꓱ ꓡꓱ ꓓꓵꓽ ꓙꓽ ꓢꓲ ꓠꓬꓲ ꓔꓶ ꓠꓲꓹ ꓫꓵ ꓡ ꓡꓳ꓿ ꓖꓳ ꓡꓱ ꓠꓬꓲ ꓠꓬꓲꓽ ꓫꓵꓽ ꓕꓲ ꓫꓵꓽ ꓔꓯ ꓣꓳ ꓡꓳꓸ ꓠꓬꓲˍ ꓕꓯ ꓬꓲ ꓠꓬ ꓠꓱꓸ ꓐꓯꓼ ꓗꓪ ꓑꓬꓱꓽˍ ꓥꓳ꓾ ꓠꓱꓸ ꓐꓯꓼ ꓗꓪ ꓗꓹ ꓞꓲꓽˍ ꓥꓳ ꓐꓯ ꓢꓲ ꓙꓲ ꓗꓷ ꓕꓯ ꓗꓹ ꓞꓲꓽ ꓓꓴ ꓖꓳ ꓟ ꓠꓬ ꓕꓲ ꓑꓹ ꓤ ꓥ ꓐꓷ ꓐꓯˍ ꓟ ꓣꓳ ꓡꓳꓸ ꓟꓳˍ ꓡꓳ꓿ ꓕꓲ ꓑꓹ ꓫꓵꓸ ꓬꓲ ꓤꓶꓻ ꓠꓬ ꓐꓬꓽ ꓙꓰꓳ꓿ ꓧꓶꓸ ꓕꓯ ꓬꓲ ꓓꓵꓽ ꓙˍ ꓟ ꓡꓰ ꓐꓰ ꓬꓲ ꓮꓽ ꓐꓽ ꓦꓲ ꓠꓯꓸ ꓘꓴꓽ ꓗꓪ ꓔꓬ ꓟ ꓮꓸ ꓫꓵ ꓜꓽ ꓓꓴ ꓞꓲꓸ ꓟꓴꓽ ꓛꓲ ꓓꓳꓻ ꓓꓴ ꓞꓲꓸ ꓟꓴꓽ ꓛꓲ ꓦꓬꓼ ꓠꓬꓲ ꓗꓪ ꓔꓬ ꓟ ꓡꓰ ꓐꓰ ꓟꓽ ꓫꓵꓸ꓿ ꓬꓲ ꓓꓵꓽ ꓙꓽ ꓔ ꓟ ꓡꓰ ꓐꓰ ꓟꓽ ꓪꓽ ꓗꓷ ꓡꓰˍ ꓟ ꓣꓳ ꓡꓳꓸ ꓟꓳˍ ꓡꓳ꓿ ꓕꓲ ꓑꓹ ꓤ ꓢꓲ ꓬꓲ ꓒꓴ ꓫꓵ ꓖꓴ ꓡꓰ ꓢꓲ ꓠꓬꓲ ꓢꓸ ꓙꓵ ꓟꓳꓽ ꓙꓰ ꓓꓴ ꓬꓲ ꓔꓳꓹ ꓜꓳꓽ ꓡ ꓡꓳ꓿ ꓝꓴꓲ ꓐꓯˍ ꓟ ꓠꓬ ꓕꓱ ꓡꓰ ꓥ ꓡꓳ꓿ ꓣꓳ ꓝꓴꓲ ꓟꓽ ꓬꓰ ꓗꓷ ꓕꓯ ꓠꓬ ꓝꓴꓲ ꓕꓱ ꓟ ꓬꓰˍ ꓟ ꓗꓪ ꓐꓰ ꓗꓶꓸ ꓗꓹ ꓞꓲꓽˍ ꓥꓳ ꓐꓰ ꓓꓵꓽ ꓙˍ ꓡꓳ꓿ ꓖꓳ ꓟ ꓙꓲˍ ꓟ ꓖꓳ ꓗꓪ ꓠꓬ ꓪ ꓜꓲ ꓜꓲꓻˍ ꓡꓳ꓿ ꓖꓳ ꓟ ꓠꓬ ꓖꓳ ꓕꓲ ꓣꓳ ꓟ ꓠꓬ ꓪ ꓜꓲ ꓜꓲꓻˍ ꓡꓳ ꓐꓯ ꓢꓲ ꓠꓬꓲ ꓬꓲ ꓔꓯ ꓕꓱ ꓡꓱ ꓐꓰ ꓠꓲꓹ ꓦꓯꓸ ꓟ ꓕꓲ ꓚꓱꓹ ꓐꓯ ꓠꓬ ꓠꓱꓸ ꓐꓯꓼ ꓕꓲ ꓘꓴ ꓟ ꓠꓬ ꓪ ꓜꓲ ꓗꓹ ꓞꓲꓽ ꓓꓴ ꓥ ꓐꓰ ꓓꓵꓽ ꓙꓽ ꓡ ꓡꓳ꓿ ꓚꓵ ꓚꓵ ꓕꓱ ꓡꓱ ꓐꓰ ꓣꓳ ꓞꓳ ꓙꓳ ꓗꓷ ꓠꓬ ꓣꓳ ꓓꓵꓽ ꓙꓽ ꓔ ꓟ ꓡꓰ ꓐꓰ ꓟꓽ ꓥ ꓕꓱ ꓡꓱ ꓐꓰ ꓗꓹ ꓗꓪ ꓟ ꓬꓲ ꓔꓯ ꓢꓳ ꓓꓴ ꓕꓲ ꓟ ꓥ ꓡꓳ꓿ ꓝꓮꓲ ꓟꓸ ꓟꓲ ꓔꓯ ꓣꓳ ꓡꓳꓸ ꓠꓬꓲˍ ꓕꓯ ꓤ ꓣꓴ ꓖꓳ ꓟ ꓠꓬ ꓬꓲ ꓠꓬ ꓬꓲ ꓓꓵꓽ ꓙꓽ ꓔ ꓟ ꓡꓰ ꓐꓰ ꓟꓽ ꓒꓬꓱꓼ ꓡ ꓕꓯ ꓗꓹ ꓞꓲꓽˍ ꓥꓳ ꓐꓰ ꓐꓯ ꓔ ꓟ ꓡꓰ ꓐꓰ ꓟꓽ ꓒꓬꓱꓼ ꓡ ꓕꓯ ꓬꓲ ꓠꓬ ꓚꓵ ꓚꓵ ꓓꓵꓽ ꓙꓽ ꓒꓳꓹ ꓬꓲꓼ ꓡ ꓡꓳ꓿ ꓬꓲ ꓠꓬ ꓠꓲꓹ ꓟ ꓠꓯꓸ ꓘꓴꓽ ꓗꓪ ꓐꓰ ꓥꓪ ꓠꓬ ꓥꓳꓽ ꓡꓰꓳ꓿ ꓥꓪ ꓦꓲ ꓘꓴꓽ ꓗꓪ ꓔꓬ ꓟ ꓮꓽ ꓐꓽ ꓪꓽ ꓤ ꓐꓴ ꓡꓰ ꓜꓴꓽ ꓜꓴꓽ ꓪ ꓜꓽˍ ꓢꓰꓽ ꓐꓯ ꓢꓲ ꓠꓬꓲ ꓬꓲ ꓠꓬ ꓓꓵꓽ ꓙꓽ ꓒꓳꓹ ꓬꓲꓼ ꓡ ꓡꓳ꓿ ꓖꓳ ꓡꓱ ꓠꓬꓲ ꓬꓲ ꓠꓬ ꓓꓵꓽ ꓙꓽ ꓒꓳꓹ ꓬꓰˍ ꓟ ꓗꓪ ꓐꓰ ꓓꓵꓽ ꓙꓽ ꓞꓷꓹ ꓓꓴ ꓕꓲ ꓟ ꓬꓰˍ ꓡꓳ꓿ ꓥꓪ ꓠꓬ ꓬꓲꓼ ꓙꓰˍ ꓥꓳ꓾ ꓥꓪ ꓮꓽ ꓐꓽ ꓔꓯ ꓥ ꓟꓲ ꓟꓴꓽ ꓗꓪ ꓔꓯ ꓥ ꓟꓲ ꓥꓪ ꓛꓬ ꓗꓷꓳ ꓐꓯ ꓢꓲ ꓠꓬꓲ ꓬꓲ ꓠꓬ ꓦꓲ ꓗꓪ ꓬꓲꓼ ꓙꓰ ꓠꓹ ꓟ ꓕꓱ ꓡꓱ ꓐꓰ ꓪꓴꓸ ꓔꓴ ꓙꓰˍ ꓡꓳ꓿ ꓬꓲ ꓕꓱ ꓡꓱ ꓐꓰ ꓬꓲꓼ ꓙꓰˍ ꓕꓯ ꓗꓷꓼ ꓤ ꓗꓪ ꓐꓰ ꓬꓲ ꓮꓽ ꓐꓽ ꓬꓲ ꓔꓯ ꓟꓳꓻˍ ꓡꓳ꓿ ꓖꓳ ꓡꓱ ꓠꓬꓲ ꓮꓽ ꓐꓽ ꓠꓬ ꓬꓲ ꓔꓯ ꓔꓷꓹ ꓙꓰ ꓢꓲ ꓠꓬꓲ ꓬꓲ ꓔꓯ ꓪꓳꓻ ꓢꓴˍ ꓡꓳ ꓐꓯˍ ꓟ ꓟꓸ ꓟꓲ ꓗꓪ ꓣꓳ ꓐ ꓙꓽˍ ꓡꓳ꓿ ꓟꓸ ꓟꓲ ꓕꓱ ꓟ ꓗꓪ ꓐꓰ ꓪꓴ-ꓢ ꓠꓬ ꓮ ꓡꓲ ꓫꓵꓽ ꓠꓲꓹ ꓟ ꓙꓳˍ ꓥ ꓐꓯˍ ꓟ ꓣꓳ ꓡꓳꓸ ꓟꓳˍ ꓡꓳ꓿ ꓬꓲ ꓮꓽ ꓐꓽ ꓠꓬ ꓤ ꓣꓳ ꓬꓲ ꓮꓸ ꓫꓵ ꓓꓰꓽˍ ꓥ ꓟꓲ ꓬꓲ ꓠꓬ ꓖꓶˍ ꓡꓳ꓿ ꓬꓲ ꓔꓯ ꓮ ꓡꓲ ꓫꓵꓽ ꓠꓲꓹ ꓫꓵˍ ꓠꓬ ꓮ ꓡꓲ ꓫꓵꓽ ꓬꓰ ꓝꓲˍ ꓡꓳ꓿ ꓬꓲ ꓠꓲꓹ ꓟ ꓠꓻˍ ꓥ ꓟꓲ ꓬꓲ ꓠꓲꓹ ꓟ ꓐꓶꓽ ꓖꓶˍ ꓥ ꓟꓲ ꓬꓲ ꓠꓬ ꓬꓲ ꓤ ꓔꓯ ꓠꓲꓹ ꓠꓵˍ ꓟ ꓑꓶꓸ ꓓꓴ ꓬꓲ ꓮ ꓡꓲ ꓠꓲꓹ ꓫꓵˍ ꓠꓬ ꓮ ꓡꓲ ꓒ ꓐꓲ ꓩꓣꓲ-ꓓꓯ ꓐꓯˍ ꓟ ꓖꓶ ꓔ ꓡꓳ꓿ ꓠꓱ ꓠꓲꓹ ꓐꓯˍ ꓟ ꓠꓬ ꓩꓣꓲ-ꓓꓯ ꓮ ꓡꓲ ꓠꓲꓹ ꓫꓵˍ ꓟ ꓮ ꓡꓲ ꓕꓱ ꓡꓱ ꓫꓵꓽ ꓬꓰ ꓙꓴꓽ ꓪꓽ ꓙꓳˍ ꓟ ꓠꓬꓲꓽ ꓫꓵꓽ ꓐꓰ ꓮ ꓕꓯˍ ꓟꓲ ꓕꓱ ꓡꓱ ꓐꓰ ꓗꓴꓸ ꓜꓲꓼ ꓙꓳˍ ꓡꓳ꓿ ꓖꓳ ꓡꓱ ꓠꓬꓲ ꓬꓲ ꓮꓽ ꓐꓽ ꓠꓬ ꓬꓲ ꓠꓲꓹ ꓟ ꓠꓯꓸꓼ ꓗꓪ ꓠꓻ ꓥ ꓟꓲ ꓬꓲ ꓤ ꓖꓳ ꓟ ꓛ ꓗꓷ ꓟ ꓥꓳꓽ ꓗꓷ ꓟ ꓬꓲ ꓢꓷꓸ ꓟ ꓑꓶꓸ ꓓꓴ ꓕꓲ ꓠꓬꓲ ꓕꓲ ꓠꓬꓲ ꓬꓲ ꓠꓬ ꓬꓲ ꓤ ꓚꓱꓹ ꓡ ꓟ ꓔꓯ ꓡꓳꓸ ꓠꓬꓲ ꓔꓬ ꓡꓳ ꓐꓯ ꓟ ꓣꓳ ꓡꓳꓸ ꓟꓳˍ ꓡꓳ꓿ ꓠꓯꓼ ꓠꓯꓼ ꓟꓶꓽ ꓘꓶꓽ ꓟꓳꓼ ꓡꓳ ꓢ ꓘꓪ ꓮ ꓕꓯ ꓥ ꓟꓲ ꓬꓲ ꓤ ꓬꓲꓼ ꓡ ꓟ ꓔꓯ ꓬꓲ ꓠꓬ ꓡꓳꓸ ꓠꓬꓲ ꓔꓬ ꓡꓳ꓿ ꓦꓴ ꓠꓬꓹ ꓔꓬ ꓡꓳ꓿ ꓖꓳ ꓡꓱ ꓠꓬꓲ ꓬꓲ ꓤ ꓬꓲꓼ ꓡ ꓟ ꓟꓳꓻ ꓕꓯ ꓬꓲ ꓗꓹ ꓞꓲꓼ ꓢꓲ ꓠꓬꓲ ꓬꓲ ꓤ ꓔꓯ ꓪꓴꓻ ꓙꓰ ꓟ ꓣꓳ ꓡꓳꓸ ꓟꓳˍ ꓡꓳ꓿ ꓟꓸ ꓟꓲ ꓕꓱ ꓟ ꓗꓪ ꓐꓰ ꓣꓳ ꓔꓯ ꓐꓯ ꓟꓴ ꓖꓶ ꓡ ꓟ ꓠꓬ ꓠꓬꓲꓸ ꓠꓬꓲ ꓠꓴ ꓔꓬ ꓟ ꓔꓬ ꓔꓶꓸ ꓠꓴ ꓐꓰ ꓟꓬꓱꓽ ꓬꓰ ꓔꓬ ꓟ ꓠꓴ ꓐꓰ ꓔꓬ ꓟ ꓠꓴ ꓖꓪ ꓛꓳꓽ ꓠꓴ ꓬꓲꓼ ꓤ ꓠꓬꓲ ꓤ ꓠꓴ ꓦꓲ ꓢꓲ ꓒꓽ ꓠꓴ ꓦꓲ ꓢꓲ ꓟ ꓔꓯ ꓒꓵꓽ ꓗ ꓚꓰ ꓐꓯ ꓟ ꓣꓳ ꓔꓯ ꓟꓴ ꓖꓶ ꓡ ꓡꓳ꓿ ꓮ ꓡꓲꓳ ꓐꓯ ꓠꓬ ꓤ ꓣꓳ ꓠꓬ ꓬꓲ ꓮꓽ ꓐꓽ ꓐꓰ ꓕꓲ ꓪꓺꓼ ꓔꓬ ꓕꓯ ꓮꓸ ꓫꓵ ꓥ ꓟꓲ ꓐꓲ ꓜꓲꓼ ꓥ ꓟꓲ ꓠꓱꓸ ꓐꓯꓼ ꓗꓪ ꓠꓬꓲꓽ ꓠꓯꓸ ꓗꓹ ꓞꓲ ꓡꓳ ꓐꓯ ꓢꓲ ꓠꓬꓲ ꓓꓵꓽ ꓙꓽ ꓞꓷꓹ ꓗꓸ ꓠꓯꓸ ꓬꓲ ꓠꓬ ꓫꓸ ꓙꓵˍ ꓡꓳ꓿ ꓖꓳ ꓡꓱ ꓠꓬꓲ ꓠꓬꓲꓸ ꓠꓬꓲ ꓠꓴ ꓥꓪ ꓚꓲ ꓛꓬ ꓬꓰˍ ꓟ ꓟꓬꓱꓽ ꓔꓯ ꓒꓵꓽ ꓗ ꓚꓰ ꓢꓲ ꓠꓬꓲ ꓜꓳꓽ ꓜꓳꓽ ꓠꓱꓸ ꓐꓯꓼ ꓗꓪ ꓠꓲꓹ ꓟ ꓟꓽ ꓡꓲꓽ ꓙꓰ ꓙꓰ ꓐꓰ ꓠꓱꓸ ꓐꓯꓼ ꓗꓪ ꓠꓲꓹ ꓟ ꓟꓽ ꓚꓱꓹ ꓙꓰ ꓙꓰ ꓐꓰ ꓚꓵ ꓚꓵ ꓪꓴ-ꓢ ꓕꓲ ꓪꓽ ꓔꓯ ꓞꓳ ꓙꓳ ꓢꓲ ꓠꓬꓲ ꓚꓲ ꓛꓬ ꓦꓲ ꓢꓲ ꓒꓽ ꓦꓲ ꓢꓲ ꓟ ꓚꓲ ꓛꓬ ꓤ ꓫꓵꓸ ꓤ ꓠꓱ ꓔꓯ ꓠꓲꓹ ꓠꓵ ꓢꓲ ꓠꓬꓲ ꓞꓳ ꓙꓳ ꓠꓹ ꓟ ꓣꓳ ꓔꓯ ꓟꓴ ꓖꓶ ꓡ ꓡꓳ꓿ ꓝꓮꓲ ꓔꓯ ꓥꓳꓽ ꓣꓳ ꓥꓳꓽ ꓗꓷ ꓣꓳ ꓛꓬ ꓗꓷ ꓠꓱꓸ ꓐꓯꓼ ꓗꓪ ꓠꓬꓲꓽ ꓠꓯꓸ ꓗꓹ ꓞꓲ ꓡꓳ ꓐꓰ ꓣꓳ ꓓꓵꓽ ꓙꓽ ꓞꓷꓹ ꓗꓳꓸ ꓙꓰ ꓟ ꓑꓶꓸ ꓓꓴ ꓮꓽ ꓠꓱ ꓕꓯ ꓣꓳ ꓟꓽ ꓜꓽ ꓜꓲꓼ ꓟ ꓑꓶꓸ ꓓꓴ ꓣꓳ ꓛꓬ ꓗꓷ ꓥꓳꓽ ꓗꓷ ꓥꓳ ꓐꓯ ꓠꓬ ꓠꓬꓲꓸ ꓠꓬꓲ ꓤ ꓣꓳ ꓡꓰ ꓐꓰ ꓣꓳ ꓠꓬ ꓚꓱꓹ ꓬꓲꓼ ꓙꓰ ꓢꓲ ꓠꓬꓲ ꓪꓴ-ꓢ ꓟꓲꓽ ꓙꓬ ꓞꓳ ꓤ ꓟꓲꓽ ꓙꓬ ꓗꓪ ꓣꓳ ꓥꓳꓽ ꓗꓷ ꓐꓯ ꓟ ꓓꓵꓽ ꓙꓽ ꓢꓲ ꓠꓬꓲ ꓞꓳ ꓙꓳ ꓡꓯ ꓐꓰ ꓢꓲ ꓠꓬꓲ ꓢꓲꓽ ꓛꓬ ꓕꓳ ꓗꓪ ꓐꓰ ꓣꓳ ꓔꓯ ꓟꓴ ꓖꓶ ꓡ ꓡꓳ꓿ ꓪꓴ-ꓢ ꓠꓬ ꓠꓴ ꓠꓲꓹ ꓥ ꓡꓳ꓿ ꓝꓴꓲ ꓗꓪ ꓐꓰ ꓔꓯ ꓗꓪ ꓬꓲꓼ ꓡ ꓟ ꓔꓯ ꓬꓲ ꓠꓬ ꓮ ꓕꓯ ꓥ ꓐꓰ ꓥꓳ ꓡꓳꓸ ꓔꓬ ꓡꓳ ꓐꓯ ꓟ ꓔꓯ ꓣꓳ ꓙꓵꓻ ꓢꓲ ꓠꓬꓲ ꓠꓬꓲꓸ ꓠꓬꓲ ꓠꓴ ꓥꓪ ꓤꓲ ꓗꓪ ꓚꓲ ꓛꓬ ꓤꓲ ꓔꓯ ꓒꓵꓽ ꓗ ꓚꓰ ꓚꓲ ꓛꓬ ꓬꓰ ꓟ ꓔꓯ ꓒꓵꓽ ꓗ ꓚꓰ ꓢꓲ ꓠꓬꓲ ꓣꓳ ꓤꓲ ꓐꓬ ꓡꓰ ꓛꓵꓽ ꓡꓰ ꓟ ꓠꓬ ꓥꓪ ꓮꓸ ꓫꓵ ꓟꓶ ꓡ ꓥꓪ ꓔꓯ ꓮꓸ ꓫꓵ ꓖꓶ ꓡ ꓡ ꓐꓯ ꓟ ꓓꓵꓽ ꓙꓽ ꓟ ꓕꓲ ꓚꓱꓹ ꓥ ꓠꓬ ꓣꓳ ꓫꓬꓼ ꓟꓬ ꓖꓶ ꓟ ꓠꓬ ꓥꓪ ꓮꓸ ꓫꓵ ꓖꓶ ꓐ ꓡ ꓡ ꓥꓪ ꓮꓸ ꓫꓵ ꓬꓲꓻ ꓙ ꓐ ꓡ ꓡ ꓐꓯ ꓟ ꓠꓬ ꓣꓳ ꓐꓱ ꓶ ꓫꓬꓼ ꓪꓽ ꓣꓳ ꓐꓱ ꓶ ꓫꓬꓼ ꓟꓬ ꓖꓶ ꓡ ꓥꓳ ꓐꓰ ꓓꓵꓽ ꓙꓽ ꓟꓶ ꓡꓳ꓿ ꓖꓳ ꓡꓱ ꓠꓬꓲ ꓬꓲ ꓠꓬꓲ ꓢꓲꓽ ꓛꓬ ꓕꓳ ꓗꓪ ꓐꓰ ꓮꓽ ꓙꓵ ꓢꓴ ꓣꓳ ꓚꓲ ꓛꓬ ꓤꓲ ꓔꓯ ꓒꓵꓽ ꓗ ꓚꓰ ꓚꓲ ꓛꓬ ꓟꓬꓱꓽ ꓚꓲ ꓛꓬ ꓦꓲ ꓢꓲ ꓒꓽ ꓦꓲ ꓢꓲ ꓟ ꓚꓲ ꓛꓬ ꓤ ꓫꓵꓸ ꓤ ꓠꓱ ꓞꓳ ꓒꓯꓹ ꓔꓯ ꓒꓵꓽ ꓗ ꓚꓰ ꓢꓲ ꓠꓬꓲ ꓕꓱ ꓘꓳꓽ ꓠꓯꓸꓼ ꓗꓪ ꓪꓴ-ꓢ ꓕꓲ ꓪꓽ ꓠꓯꓸꓼ ꓗꓪ ꓞꓳ ꓜꓴꓻ ꓙꓰ ꓡꓯ ꓐꓰ ꓮꓽ ꓙꓵ ꓢꓴ ꓔꓯ ꓫꓬꓼ ꓪꓽ ꓖꓶ ꓠꓲꓹ ꓫꓵˍ ꓡꓳ꓿ ꓢ ꓟꓳ꓿